ꓮꓽ ꓙꓵ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ꓕꓳ ꓫꓵ ꓕꓲ ꓟꓴ ꓗꓴ ꓡꓳ ꓒꓱ ꓗꓪ ꓟ ꓞꓳ ꓡꓱ ꓐꓴ ꓜꓲ ꓡꓳ ꓢꓲ ꓕꓲ ꓠꓬꓲ ꓪꓽ ꓘꓴ ꓓꓵꓽ ꓙꓽˍ ꓟ ꓬꓲꓼ ꓗꓷ ꓟ ꓓꓳ꓿ ꓕꓳ ꓫꓵ ꓠꓬꓲ ꓣꓽ ꓘꓹ ꓗꓴꓷꓼ ꓫꓴ ꓚꓬꓴ ꓔꓳ ꓡꓳ ꓒꓱ ꓔꓯ ꓕꓲ ꓞꓳ ꓘꓹ ꓗꓪ ꓕꓲ ꓦꓲ ꓢꓴ ꓞꓳ ꓣꓳ ꓐꓰ ꓦꓲ ꓗꓪ ꓦꓵ ꓔ ꓟ ꓮꓸ ꓠꓽ ꓫꓵ ꓟ ꓓꓳ꓿ ꓕꓳ ꓫꓵ ꓢ ꓟꓴ ꓗꓴ ꓡꓳ ꓒꓱ ꓗꓪ ꓮꓸ ꓥ ꓙꓴ ꓗꓷ ꓟ ꓪꓴꓸ ꓠꓬꓲ ꓢꓯꓼ ꓗꓷ ꓫꓵ ꓢꓴ ꓕꓲ ꓣꓳ ꓫꓵ ꓟ ꓓꓳ꓿ ꓓꓳ ꓫꓴ ꓡꓰ ꓟꓴ ꓗꓴꓷꓼ ꓫꓴ ꓤꓲ ꓚꓬꓲ ꓡꓳ ꓒꓱ ꓗꓪ ꓮ ꓟꓲ ꓠꓯ ꓕꓯ ꓤ ꓠꓱ ꓤ ꓗꓴ ꓣꓳ ꓐꓰ ꓕꓲ ꓪꓽ ꓮꓽ ꓟꓬꓹ ꓣꓳ ꓔꓯ ꓮꓸ ꓠꓽ ꓪꓴꓸ ꓘꓳꓼ ꓗꓷ ꓟ ꓓꓳ꓿ ꓓꓳ ꓫꓴ ꓕꓲ ꓔꓯ ꓐꓯ ꓟꓴ ꓗꓷ ꓩꓴ ꓡ ꓥꓳ꓿ 2022 ꓘꓳꓼ 11 ꓦ ꓟ 26 ꓠꓬꓲ ꓠꓽ 6 ꓠꓬꓲ ꓕꓯ ꓡ ꓫꓳ ꓢ ꓢꓲ ꓠꓽ ꓟꓴ ꓗꓴ ꓗꓪ ꓙꓳˍ ꓟ ꓞꓳ ꓡꓱ ꓞꓳ ꓡꓯꓸ ꓐꓴ ꓜꓲ ꓡꓳ ꓢꓲ ꓕꓲ ꓠꓬꓲ ꓡꓱꓸ ꓪꓽ ꓘꓴ ꓓꓵꓽ ꓙꓽˍ ꓟ ꓔꓯ ꓬꓲꓼ ꓗꓷꓳ꓿ ꓪꓽ ꓘꓴ ꓓꓵꓽ ꓙꓽˍ ꓟ ꓔꓯ ꓟꓴ ꓖꓳ ꓡꓳ ꓒꓱ ꓗꓪ ꓟ ꓔꓲ ꓒ ꓓꓳ ꓟꓲ ꓠꓲ ꓖꓴ ꓔ ꓡꓰ ꓧꓳꓽ ꓪꓴꓸ ꓟꓶ ꓢꓲ ꓬꓲꓼ ꓗꓷ ꓟ ꓥ ꓡꓳ꓿ ꓪꓽ ꓘꓴ ꓓꓵꓽ ꓙꓽˍ ꓟ ꓔꓯ ꓠꓯꓼ ꓦꓲ ꓙꓵꓹ ꓐꓶꓽ ꓗꓪ ꓐꓰ ꓟꓶꓽ ꓘꓶꓽ ꓥꓪꓽ ꓙꓴ ꓗꓪ ꓞꓲ ꓬꓲꓼ ꓗꓷꓳ꓿ ꓟꓴ ꓗꓴ ꓡꓳ ꓒꓱ ꓗꓪ ꓟ ꓔꓲ ꓒ ꓓꓳ ꓟꓲ ꓠꓲ ꓖꓴ ꓔ ꓐꓰ ꓐꓣ ꓓꓯ ꓛꓪ ꓢꓲ ꓐꓴ ꓡꓰ ꓪꓽ ꓘꓴ ꓓꓵꓽ ꓙꓽˍ ꓟ ꓗꓪ ꓞꓳ ꓡꓱ ꓐꓴ ꓐꓱ ꓶ ꓢꓲ ꓫꓵꓽ ꓢꓲ ꓙꓰ ꓐꓴ ꓔꓯ ꓟꓸ ꓖꓶ ꓗꓷꓳ ꓐꓰ ꓢꓲ ꓪꓽ ꓡꓳ꓿ ꓕꓱ ꓡꓱ ꓬꓲꓻ ꓖꓽˍ ꓟ ꓬꓲ ꓔꓶ ꓙꓳꓽ ꓠꓬ ꓡꓳ ꓒꓱ ꓗꓪ ꓙꓳˍ ꓟ ꓘꓴ ꓜꓲ ꓞꓳ ꓞꓳ ꓡꓱ ꓐꓴ ꓕꓲ ꓣꓳ ꓐꓰ ꓕꓲ ꓣꓳ ꓟꓬꓽ ꓠꓬꓲ ꓢꓷꓸ ꓡ ꓠꓹ ꓟ ꓮ ꓟꓶ ꓟ ꓡꓰ ꓫꓸ ꓙꓵ ꓓꓴ ꓔꓳꓹ ꓜꓳꓽ ꓔꓬ ꓟ ꓦꓬꓼ ꓠꓬꓲ ꓗꓪ ꓙꓵꓽ ꓠꓲꓹ ꓚꓴ ꓔꓯ ꓟꓳꓸ ꓕꓶꓻ ꓞꓹ ꓝꓲ ꓠꓹ ꓟ ꓦ ꓕꓲ ꓒꓳꓹ ꓗꓪ ꓪꓴꓽ ꓡ ꓟꓳꓻ ꓡ ꓠꓹ ꓟ ꓐꓰ ꓘꓴ ꓜꓲ ꓞꓳ ꓡꓲꓽ ꓗꓪ ꓐꓰ ꓡꓯꓼ ꓒꓯꓹ ꓚ ꓟ ꓚꓱꓹ ꓐꓴ ꓔꓯ ꓞꓳ ꓡꓱ ꓐꓴ ꓪ ꓜꓲ ꓢꓷꓸ ꓡ ꓠꓹ ꓟ ꓐꓱ ꓶ ꓔꓶ ꓙꓴ ꓗꓷ ꓢꓲ ꓬꓲꓻ ꓖꓽˍ ꓟ ꓥ ꓡꓳ ꓐꓰ ꓔꓲ ꓒ ꓓꓳ ꓟꓲ ꓠꓲ ꓖꓴ ꓔ ꓡꓰ ꓐꓯ ꓡꓳ꓿ ꓟꓴ ꓗꓴ ꓡꓳ ꓒꓱ ꓗꓪ ꓞꓳ ꓡꓱ ꓐꓴ ꓜꓲ ꓡꓳ ꓢꓲ ꓪꓽ ꓘꓴ ꓓꓵꓽ ꓙꓽˍ ꓟ ꓚꓴ ꓔꓯ ꓫꓵꓽ ꓠꓽ ꓟ ꓗꓪ ꓕꓲ ꓧꓪꓹ ꓬꓲꓼ ꓗꓷ ꓔꓬ ꓟ ꓥ ꓢꓲ ꓮ ꓟꓶ ꓕꓲ ꓧꓪꓹ ꓟ ꓠꓬ ꓡꓲ ꓧꓪꓹ ꓕꓲ ꓧꓪꓹ ꓟ ꓥ ꓢꓲ ꓠꓬꓲ ꓪꓽ ꓘꓴ ꓓꓵꓽ ꓙꓽˍ ꓟ ꓗꓪ ꓡꓳ ꓒꓱ ꓗꓪ ꓟ ꓞꓳ ꓘꓹ ꓐꓴ ꓗꓪ ꓐꓰ ꓞꓳ ꓡꓱ 83 ꓣꓳ ꓟꓽ ꓞꓲ ꓔ ꓗꓷ ꓟ ꓥ ꓡꓳ꓿ ꓣꓽ ꓘꓹ ꓗꓴꓷꓼ ꓫꓴ ꓚꓬꓴ ꓔꓳ ꓡꓳ ꓒꓱ ꓑꓲ ꓛꓬꓴ ꓟꓵ ꓔꓯ ꓕꓲ ꓞꓳ ꓘꓹ ꓗꓪ ꓕꓲ ꓦꓲ ꓢꓴ ꓞꓳ ꓣꓳ ꓐꓰ ꓦꓲ ꓗꓪ ꓦꓵ ꓔ ꓟ ꓮꓸ ꓠꓽ ꓐꓴ ꓫꓵꓻ ꓗꓷ ꓟ ꓫꓵꓽ ꓪꓴ ꓒꓬꓱꓼ ꓗꓷꓳ ꓐꓰ ꓢꓲ ꓪꓽ ꓡꓳ꓿ ꓬꓲ ꓪꓽ ꓕꓲ ꓦꓲ ꓢꓴ ꓠꓬ 11 ꓦ 26 ꓠꓬꓲ ꓕꓯ ꓞꓼ ꓐꓰ ꓗꓳꓹ ꓓꓵ ꓔꓬ ꓟꓽ ꓢ ꓗꓹ ꓡ ꓟ ꓪꓴꓽ ꓠꓬꓲ ꓡꓳ ꓒꓱ ꓗꓪ ꓟ ꓠꓯꓸ ꓞꓲꓼ ꓦꓲ ꓗꓪ ꓙꓰ ꓢꓲ ꓠꓽ ꓫꓬꓹ ꓗꓷ ꓟ ꓥ ꓡꓳ꓿ ꓖꓳ ꓗꓸ ꓠꓯ 11 ꓦ 26 ꓠꓬꓲ ꓟꓶꓽ ꓘꓶꓽ ꓙꓴ ꓗꓪ ꓐꓰ ꓪꓴꓸ ꓔꓴ ꓢꓲ 11 ꓦ 28 ꓠꓬꓲ ꓠꓬꓲꓸ ꓠꓬꓲ ꓠꓯꓼ ꓗꓪ ꓞꓲ ꓕꓲ ꓦꓲ ꓢꓴ ꓐꓴ ꓠꓬ ꓕꓲ ꓣꓳ ꓑꓶꓸ ꓔ ꓕꓲ ꓣꓳ ꓫꓵꓽ ꓔꓬ ꓟ ꓥ ꓡꓳ ꓐꓰ ꓢꓲ ꓪꓽ ꓡꓳ꓿ ꓝꓮꓲ ꓠꓬ ꓬꓲ ꓪꓽ ꓦꓲ ꓗꓪ ꓦꓵꓻ ꓔ ꓟ ꓮꓸ ꓠꓽ ꓥ ꓟꓲ ꓫꓵꓽ ꓟ ꓥ ꓡꓳ꓿ ꓬꓲ ꓪꓽ ꓕꓲ ꓦꓲ ꓗꓪ ꓬꓲ ꓞꓲꓼ ꓦ ꓐ ꓦꓲ ꓟ ꓡꓰ ꓙꓳˍ ꓟ ꓤ ꓠꓱ ꓤ ꓕꓲ ꓣꓳ ꓠꓬ ꓟꓽ ꓫꓵ ꓢꓯꓸ ꓓꓻˍ ꓟ ꓥ ꓢꓲ ꓗ ꓡꓯ ꓗ ꓝꓲ ꓗꓪ ꓔꓬ ꓢꓴ ꓐꓴ ꓡꓰ ꓡꓳꓸ ꓙ ꓔꓬ ꓡꓳ ꓐꓰ ꓢꓲ ꓪꓽ ꓡꓳ꓿ ꓮ ꓟꓶ ꓕꓯ ꓠꓬ ꓠꓯ ꓞꓲꓼ ꓟꓸ ꓒ ꓐꓴ ꓡꓰ ꓮꓸ ꓫꓵ ꓪꓴꓸ ꓠꓬꓲ ꓫꓵꓻ ꓗꓷ ꓟ ꓔꓯ ꓟꓽ ꓢꓷꓸ ꓡꓰ ꓟ ꓪꓴꓸ ꓠꓬꓲ ꓫꓵꓻ ꓖꓶ ꓢꓴ ꓞꓳ ꓣꓳ ꓟ ꓫꓵꓻ ꓟꓳꓻ ꓔꓯ ꓔꓱꓸ ꓠꓹ ꓟ ꓐꓱ ꓶ ꓑ ꓫꓬꓼ ꓐꓴ ꓡꓰ ꓬꓲꓻ ꓙ ꓔꓬ ꓡꓳ ꓐꓰ ꓢꓲ ꓪꓽ ꓡꓳ꓿ ꓟꓯꓸ-ꓓ-ꓡꓲ ꓟꓵꓽ ꓟꓴ ꓗꓴ ꓡꓳ ꓒꓱ ꓗꓲꓸ ꓞꓳ ꓘꓹ ꓗꓪ 11 ꓦ 27 ꓠꓬꓲ ꓕꓯ ꓢꓯꓼ ꓗꓷ ꓫꓱꓸ ꓡ ꓢꓴ ꓕꓲ ꓣꓳ ꓔꓯ ꓮꓸ ꓥ ꓮꓽ ꓡꓳ ꓙꓴ ꓗꓷ ꓟ ꓪꓴꓸ ꓠꓬꓲ ꓫꓳꓽ ꓐꓰ ꓢꓲ ꓪꓽ ꓡꓳ꓿ ꓜꓽ ꓖꓴ ꓕꓯ ꓢꓲ ꓗꓪ ꓮꓸ ꓥ ꓮꓽ ꓡꓳ ꓠꓬꓲ ꓟ ꓙꓴ ꓡꓯꓽ ꓘꓳ ꓔꓬ ꓕꓯ ꓢꓯꓼ ꓗꓷ ꓫꓱꓸ ꓡ ꓢꓴ ꓔꓯ ꓮꓸ ꓥ ꓠꓬ ꓗꓸ ꓠꓯꓸ ꓢꓲ ꓗꓪ ꓐꓰ ꓙꓴ ꓩꓴ ꓡ ꓟ ꓪꓴꓸ ꓠꓬꓲ ꓢꓯꓼ ꓗꓷ ꓕꓯ ꓢꓲ ꓗꓪ ꓐꓰ ꓞꓰꓻ ꓡꓰ ꓢꓲ ꓫꓵꓽ ꓟ ꓥ ꓡꓳ ꓐꓰ ꓫꓵꓽ ꓪꓴꓻ ꓖꓳ ꓟ ꓔꓯ ꓟꓳꓻ ꓢꓴ ꓕꓲ ꓣꓳ ꓡꓰ ꓐꓯ ꓡꓳ꓿ ꓢꓯꓼ ꓗꓷ ꓫꓱꓸ ꓢꓴ ꓠꓬ ꓙꓲ ꓒꓶꓽ ꓬꓲꓼ ꓔꓬ ꓟ ꓥ ꓢꓲ ꓮꓸ ꓥ ꓙꓴ ꓡꓯꓽ ꓘꓳ ꓔꓬ ꓠꓬꓲ ꓕꓽ ꓙꓰ ꓐꓯ ꓖꓶ ꓥ ꓟꓲ ꓬꓲ ꓡꓰ ꓙꓰ ꓗꓷ ꓟ ꓥ ꓡꓳ꓿ ꓖꓳ ꓕꓯ ꓮꓸ ꓥ ꓕꓲ ꓟ ꓠꓬ ꓬꓲ ꓔꓯ ꓗꓸ ꓠꓯꓸ ꓢꓲ ꓗꓪ ꓐꓰ ꓬꓲ ꓪꓴꓸ ꓞꓲ ꓐꓰ ꓙꓴ ꓗꓷ ꓟ ꓥ ꓡꓳ ꓐꓰ ꓐꓯ ꓡꓳ꓿ ꓮꓸ ꓥ ꓙꓴ ꓗꓷ ꓟꓶ ꓢꓴ ꓠꓬ ꓠꓻ ꓘꓴ ꓐꓰ ꓟꓷꓽ ꓠꓷꓹ ꓗꓪ ꓫꓵꓽ ꓓꓳ ꓡ ꓗꓷ ꓗꓸ ꓠꓯꓸ ꓠꓯꓸ ꓞꓲꓼ ꓦꓲ ꓗꓪ ꓧꓳꓽ ꓔꓯꓹ ꓙꓰ ꓔꓬ ꓕꓯ ꓜꓽ ꓖꓴ ꓗꓪ ꓫꓵꓽ ꓗꓷ ꓟ ꓥ ꓡꓳ ꓐꓰ ꓢꓲ ꓪꓽ ꓡꓳ꓿ ꓟꓳꓸ ꓗꓴꓷꓼ ꓫꓴ ꓜꓲꓸ ꓚꓬꓲ ꓡꓳ ꓒꓱ ꓗꓪ 11 ꓦ 27 ꓠꓬꓲ ꓠꓯꓼ ꓙꓵꓹ ꓕꓯ ꓤ ꓠꓱ ꓤ ꓗꓴꓸ ꓣꓳ ꓐꓰ ꓕꓲ ꓪꓽ ꓮꓽ ꓟꓬꓹ ꓣꓳ ꓐꓴ ꓔꓯ ꓮꓸ ꓠꓽ ꓪꓴꓸ ꓡꓰ ꓘꓳꓼ ꓗꓷ ꓟ ꓥ ꓡꓳ ꓐꓰ ꓢꓲ ꓪꓽ ꓡꓳ꓿ ꓠꓯꓼ ꓗꓴ ꓙꓵꓹ ꓞꓲꓼ ꓕꓯ ꓒ ꓡꓯꓸ ꓞꓳ ꓘꓹ ꓕꓯ ꓢꓲꓽ ꓗꓪ ꓔꓬ ꓟ ꓤ ꓠꓱ ꓤ ꓐꓴ ꓔꓯ ꓪꓴꓸ ꓔꓬ ꓟ ꓮꓸ ꓠꓽ ꓡꓰ ꓘꓳꓼ ꓗꓷ ꓗꓸ ꓠꓯꓸ ꓒ ꓡꓯꓸ ꓗꓷ ꓝꓲ ꓒ ꓕꓲ ꓙꓲ ꓔꓲ ꓒ ꓕꓲ ꓗꓪ ꓥ ꓟꓲ ꓢ ꓣꓳ ꓔꓯ ꓘꓳꓼ ꓗꓷ ꓗꓸ ꓠꓯꓸ ꓘꓽ ꓡꓺꓼ ꓲ ꓘꓹ ꓔꓯ ꓟꓳꓸ ꓙꓰ ꓗꓷꓳ ꓐꓰ ꓢꓲ ꓪꓽ ꓡꓳ꓿ ꓖꓳ ꓟ ꓪꓴꓸ ꓠꓬꓲ ꓮꓸ ꓠꓽ ꓪꓴꓸ ꓘꓳꓼ ꓗꓷ ꓟꓶ ꓡꓰ ꓢꓴ ꓤ ꓠꓱ ꓤ ꓗꓴꓸ ꓣꓳ ꓔꓯ ꓑꓮꓳ ꓡꓳ ꓒꓱ ꓠꓯꓸ ꓞꓲꓼ ꓦꓲ ꓗꓪ ꓧꓳꓽ ꓢꓲ ꓠꓯꓸ ꓞꓲꓼ ꓫꓬꓹ ꓖꓶ ꓢꓲ ꓠꓬꓲ ꓮꓸ ꓠꓽ ꓪꓴꓸ ꓠ ꓗꓽ ꓕꓸ ꓓꓴ ꓠꓯ ꓞꓲꓼ ꓥ ꓟꓲ ꓗꓸ ꓖꓶ ꓗꓷꓳ ꓐꓰ ꓢꓲ ꓪꓽ ꓡꓳ꓿ ꓕꓱ ꓟ ꓡꓰ ꓟꓽ ꓞꓲ ꓜꓰꓻ ꓞꓹ ꓟ ꓮꓸ ꓠꓽ ꓪꓴꓸ ꓘꓳꓼ ꓗꓷ ꓟꓶ ꓡꓰ ꓢꓴ ꓐꓴ ꓔꓯ ꓥ ꓟꓲ ꓮꓸ ꓠꓽ ꓪꓴꓸ ꓠ ꓗꓽ ꓠꓯꓸ ꓞꓲꓼ ꓗꓸ ꓖꓶ ꓠꓹ ꓟ ꓙꓵꓽ ꓪ ꓙꓳ ꓢꓴ ꓐꓴ ꓔꓯ ꓧꓪ ꓔꓬ ꓡꓳ ꓐꓰ ꓢꓲ ꓪꓽ ꓡꓳ꓿ ꓤ ꓠꓱꓸ ꓤ ꓐꓴ ꓐꓰ ꓞꓳ ꓤ ꓮꓽ ꓟꓬꓹ ꓔꓯ ꓘꓳꓼ ꓗꓷ ꓢꓲ ꓛꓲ ꓙꓰ ꓟ ꓮꓽ ꓠꓽ ꓪꓴꓻ ꓔꓯ ꓘꓶꓻ ꓡꓺꓼ ꓲ ꓞꓳ ꓘꓹ ꓗꓪ ꓟ ꓚ ꓖꓴ ꓕꓲ ꓟ ꓗꓪ ꓟꓳꓻ ꓡꓰ ꓠꓬꓲ ꓟꓯꓼ ꓕꓲ ꓣꓳ ꓡꓰ ꓮꓸ ꓠꓽ ꓖꓳ ꓟ ꓔꓯ ꓑꓳꓸ ꓢꓰ ꓗꓷꓳ ꓐꓰ ꓢꓲ ꓪꓽ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬ ꓢꓲ ꓢꓲ ꓡꓲ ꓮꓽ ꓘꓳ ꓢꓲ ꓟꓲ ꓥ ꓡꓳ꓿